ꓮꓽ ꓛꓵ ꓢꓶ ꓧꓪ ꓧꓪ ꓠꓬꓲ ꓠꓬꓲ ꓟꓸ ꓓꓳ ꓔꓯ ꓮ ꓣꓱ ꓡꓰ ꓢꓴ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓐꓯ-ꓖ-ꓡ-ꓓꓰ-ꓫꓵ ꓗꓪ ꓬꓲ ꓜꓲ ꓠꓽ ꓫꓵ ꓠꓽ ꓢꓴ ꓮꓽ ꓘꓶꓸ ꓟꓬꓽ ꓡ ꓟ ꓓꓳ꓿ ꓓꓳ ꓫꓵ ꓠꓬꓲ ꓔꓲ ꓒ ꓪ ꓔꓲ ꓡꓰ ꓗꓪ ꓬꓲ ꓢꓲ ꓡꓲ ꓠꓹ ꓟ ꓐꓰ ꓢꓰꓼ ꓠꓴ ꓗꓪ ꓙꓲ ꓜꓲ ꓓꓳ ꓐꓱ ꓪꓽ ꓗꓴ ꓙ ꓟ ꓓꓳ꓿ ꓓꓳ ꓫꓵ ꓢ ꓠꓬ ꓔꓯ ꓩꓴ ꓟꓲ ꓦꓲ ꓕꓳ ꓥꓳ ꓠꓶ ꓡ ꓟ ꓑꓶꓸ ꓓꓴ ꓕꓯ ꓪꓴꓽ ꓗꓪ ꓕꓳ ꓣꓴ ꓢꓴ ꓙꓳ ꓐꓰ ꓣꓳ ꓦꓲ ꓑꓲ ꓔ ꓟ ꓓꓳ꓿ ꓓꓳ ꓫꓵ ꓐꓴ ꓔꓯ ꓝꓸ ꓢꓴ ꓐꓰ ꓐꓶ ꓩꓴ ꓡ ꓥꓳ꓿ ꓐꓯ-ꓖ-ꓡ-ꓓꓰ-ꓫꓵ ꓗꓪ ꓬꓲ ꓜꓲ ꓠꓽ ꓫꓵ ꓠꓽ ꓢꓴ ꓮꓽ ꓘꓶꓸ ꓟꓬꓽ ꓡ ꓢꓲ ꓫꓵꓻ ꓢꓴ ꓕꓲ ꓔꓴ ꓣꓳ ꓪꓽ ꓞꓲ ꓟꓬꓽ ꓡ ꓔꓬ ꓡꓳ ꓐꓰ ꓙꓲ ꓪꓽ ꓙꓲ ꓢꓴ ꓐꓴ ꓡꓰ ꓐꓰ ꓔ ꓡꓳ꓿ ꓟꓴ ꓗꓴ ꓒꓳꓹ ꓡ ꓟ ꓑꓶꓸ ꓓꓴ ꓦꓲ ꓕꓳ ꓗꓪ ꓐꓰ ꓒꓬꓱꓼ ꓡ ꓟ ꓠꓽ ꓫꓵ ꓟꓬꓽ ꓡ ꓔꓬ ꓟ ꓥꓳ꓿ ꓬꓲ ꓜꓲ ꓠꓽ ꓫꓵ ꓠꓬ ꓞꓹ ꓟ ꓔꓶꓸ ꓗꓪ ꓡꓰ ꓟꓬꓽ ꓠꓬꓲ ꓒꓬꓱꓼ ꓡ ꓓꓻ ꓟ ꓥ ꓢꓲ ꓖꓳ ꓓꓱ ꓛꓴ ꓞꓹ ꓟ ꓪꓴꓸ ꓓꓴ ꓠꓹ ꓟ ꓖꓳ ꓓꓱ ꓘꓪ ꓟ ꓕꓱ ꓡꓱ ꓗꓷ ꓡꓰ ꓟ ꓡꓰ ꓟꓽ ꓞꓲ ꓮꓽ ꓘꓶꓸ ꓠꓻ ꓡꓰ ꓠꓬ ꓫꓵꓻ ꓡꓰ ꓗꓪ ꓛꓲ ꓒꓬꓱꓼ ꓡ ꓓꓻ ꓟ ꓔꓯ ꓐꓰ ꓔ ꓡꓳ꓿ ꓐꓯ-ꓖ-ꓡ-ꓓꓰ-ꓫꓵ ꓠꓯꓸ ꓞꓲ ꓟꓬꓱꓽ ꓣꓱꓽ ꓢꓴ ꓗꓪ ꓐꓰ ꓥ ꓟꓲ ꓠꓽ ꓫꓵ ꓠꓬꓲ ꓔꓯ ꓫꓵꓻ ꓢꓴ ꓕꓲ ꓔꓴ ꓛꓳ ꓣꓳ ꓫꓵꓻ ꓡꓰ ꓢꓲ ꓠꓽ ꓢꓴ ꓠꓬꓲ ꓔꓴ ꓣꓳ ꓟꓽ ꓞꓲ ꓔꓬ ꓡꓳ ꓐꓰ ꓐꓰ ꓐꓴ ꓔ ꓡꓳ꓿ 2022 ꓘꓳꓼ ꓕꓯ ꓠꓬ 281 ꓣꓳ ꓫꓵꓻ ꓡꓰ ꓢꓲ ꓕꓱ ꓕꓲ ꓘꓳꓼ ꓟ ꓠꓬ ꓫꓵꓻ ꓢꓴ ꓬꓲ ꓔꓴ ꓣꓳ ꓙꓳ ꓡꓰ ꓟ ꓥꓳ ꓐꓰ ꓢꓷ ꓪ ꓡꓳ꓿ ꓕꓱ ꓕꓲ ꓦ ꓠꓬ ꓣꓳ ꓢꓲ ꓣꓲ ꓪꓽ ꓘꓴˍ ꓟ ꓦ ꓥ ꓟ ꓡꓰ ꓐꓰ ꓗꓴꓷꓼ ꓫꓵꓽ ꓪꓴꓸ ꓑꓶꓸ ꓓꓴ ꓘꓰꓻ ꓐꓬ ꓢꓴ ꓫꓸ ꓔꓬ ꓢꓴ ꓐꓰ ꓢꓰꓼ ꓠꓴ ꓗꓪ ꓙꓲ ꓜꓲ ꓓꓴ ꓐꓰ ꓪꓽ ꓘꓴ ꓙ ꓠꓹ ꓟ ꓘꓹ ꓕꓳ ꓡꓰ ꓙꓲ-ꓢꓴ ꓢꓲ ꓤ ꓐꓴ ꓮꓽ ꓚꓵ ꓔꓯ ꓘꓴ ꓔ ꓡꓳ꓿ ꓕꓲ ꓗꓴꓷꓼ ꓡꓰ ꓕꓲ ꓗꓴꓷꓼ ꓢꓲ ꓡꓲ ꓐꓰ ꓔꓬ ꓟꓶ ꓠꓹ ꓟ ꓐꓰ ꓗꓴꓷꓼ ꓫꓵꓽ ꓪꓴꓸ ꓑꓶꓸ ꓓꓴ ꓫꓸ ꓢꓴ ꓟꓶ ꓢꓴ ꓮꓽ ꓙꓵ ꓢꓴ ꓐꓰ ꓪꓽ ꓘꓴ ꓙ ꓓꓴ ꓬꓲ ꓡꓯ ꓐꓰ ꓠꓽ ꓫꓵ ꓠꓬꓲ ꓮꓲ-ꓙꓲ-ꓡꓴ-ꓢ ꓪꓽ ꓘꓴ ꓙꓲ ꓔꓯ ꓪꓽ ꓘꓴ ꓝꓲ ꓡ ꓢꓴ ꓐꓴ ꓮꓽ ꓚꓵ ꓔꓯ ꓐꓰ ꓔ ꓡꓳ꓿ ꓕꓱ ꓞꓲ ꓦ ꓠꓬ ꓣꓳ ꓢꓲ ꓣꓴ ꓪꓽ ꓘꓴ ꓟ ꓦ ꓥ ꓡꓳ꓿ ꓬꓰ-ꓢꓴ ꓬꓲ ꓠꓯꓸ ꓟ ꓛꓲ ꓘꓶꓽ ꓓꓽ ꓟ ꓔꓯ ꓓꓴꓽ ꓙ ꓠꓬꓲ ꓢꓲ ꓗꓴꓸ ꓜꓲ ꓞꓳ ꓐꓰ ꓟꓲ ꓠꓲ ꓗꓪ ꓣꓱꓽ ꓬꓰ ꓟ ꓚꓱꓹ ꓮꓽ ꓙꓵ ꓐꓱ ꓶ ꓟꓹ ꓟ ꓟ ꓡꓲ ꓠꓲ ꓗꓪ ꓪꓽ ꓘꓴ ꓠꓹ ꓟ ꓮꓽ ꓙꓵ ꓔꓯ ꓢꓰꓼ ꓖꓶˍ ꓡꓳ꓿ ꓕꓱ ꓕꓲ ꓦ ꓗꓪ ꓘꓴ ꓜꓲ ꓞꓳ ꓕꓲ ꓠꓲꓹ ꓕꓲ ꓪꓽ ꓬꓲ ꓕꓲ ꓟꓴ ꓗꓪ ꓐꓰ ꓬꓲ ꓪꓴꓸ ꓕꓲ ꓧꓪ ꓟ ꓗꓪ ꓛꓲ ꓜꓲ ꓓꓴ ꓬꓰ ꓟ ꓕꓲ ꓒ ꓓꓽ ꓐꓴ ꓐꓱ ꓶ ꓥ ꓟꓲ ꓪꓽ ꓘꓴ ꓙ ꓓꓴ ꓬꓲ ꓡꓰ ꓐꓰ ꓐꓰ ꓔ ꓡꓳ꓿ ꓩꓲ-ꓡꓲ-ꓑꓮꓲ ꓬꓲ ꓗꓳ ꓡꓳ ꓟꓴ ꓗꓪ ꓐꓰ ꓡ ꓟ ꓔꓯ ꓩꓴ ꓟꓲ ꓦꓲ ꓕꓳ ꓥꓳ ꓠꓬ ꓮ ꓟꓶ ꓕꓯ ꓪꓽ ꓬꓲ ꓗꓳ ꓡꓳ ꓟꓴ ꓖꓳ ꓟꓴ ꓔꓲ ꓛꓱ ꓗꓪ ꓪꓴꓸ ꓔꓴ ꓟ ꓑꓶꓸ ꓓꓴ ꓕꓯ ꓪꓽ ꓖꓳ ꓟꓴ ꓬꓲ ꓗꓳ ꓡꓳ ꓟꓴ ꓗꓪ ꓔꓬ ꓟ ꓕꓳ ꓶ ꓢꓳ ꓙꓳ ꓣꓳ ꓦꓲ ꓐꓴ ꓔꓯ ꓞꓲ ꓦ ꓡꓲ ꓠꓬꓲ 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 ꓗꓪ ꓐꓰ ꓑꓲ ꓔ ꓟ ꓥꓳ꓿ ꓙꓱ ꓦꓲ ꓙꓱ ꓔꓯ ꓥ ꓟꓲ ꓑꓲ ꓔ ꓢꓲ ꓬꓲ ꓙꓰ ꓗꓪ ꓥꓪ ꓣꓳ ꓢꓲ ꓥꓪ ꓣꓳ ꓡꓰ ꓔꓯ ꓥ ꓟꓲ ꓠꓽ ꓡꓰ ꓝꓲˍ ꓟ ꓥꓳ꓿ ꓕꓱ ꓟꓲ ꓦꓲ ꓕꓳ ꓥꓳ ꓠꓬ ꓕꓮꓲ-ꓪ ꓖꓳ ꓟꓶ ꓗꓪ ꓐꓰ 15 ꓠꓬꓲ ꓟꓳꓻ ꓡꓳ ꓕꓯ ꓪ ꓓꓲ ꓟꓴ ꓗꓪ ꓚꓱꓼ ꓡ ꓥꓳ ꓐꓰ ꓟꓴ ꓘꓴ ꓢꓷꓸ ꓠꓲꓹ ꓜꓲ ꓗꓪ ꓐꓰ ꓢ ꓔ ꓟ ꓔꓯ ꓢꓷ ꓪ ꓡꓳ꓿